ꓠꓱ ꓠꓲꓹ ꓐꓯˍ ꓟ ꓠꓬ ꓬꓲ ꓠꓴ ꓔꓯ ꓮꓸ ꓫꓵ ꓗꓷ ꓞꓹ ꓡ ꓡ꓾ ꓬꓲ ꓠꓴ ꓔꓯ ꓮ ꓡꓲ ꓫꓵ ꓡꓯꓼ ꓫꓵ ꓖꓶ ꓐ ꓡ ꓡ꓾ ꓬꓲ ꓠꓴ ꓔꓯ ꓮ ꓡꓲ ꓪꓰ ꓫꓱꓸ ꓖꓶ ꓡ ꓡ ꓐꓯˍ ꓟ ꓔꓯ ꓟꓽ ꓡꓳꓸ ꓠꓬꓲ꓿ ꓚꓵ ꓚꓵ ꓠꓱ ꓠꓲꓹ ꓐꓯˍ ꓟ ꓠꓬ ꓬꓲ ꓠꓴ ꓐꓱ ꓶ ꓮ ꓡꓲ ꓘꓶꓸ ꓞꓲ ꓫꓸ ꓙꓵ ꓜꓲꓽˍ ꓡ꓾ ꓬꓲ ꓠꓴ ꓐꓱ ꓶ ꓠꓲꓹ ꓟ ꓐꓶꓽ ꓡꓰ ꓗꓪ ꓞꓲ ꓫꓸ ꓙꓵ ꓜꓲꓽ ꓢꓲ ꓠꓬꓲ ꓠꓴ ꓒ ꓕꓲ ꓗꓪ ꓔꓬ ꓡ ꓐꓯˍ ꓟ ꓔꓯ ꓣꓳ ꓡꓳꓸ ꓠꓬꓲˍ ꓡꓳ꓿ ꓠꓲꓹ ꓠꓯꓸ ꓟ ꓬꓲꓼ ꓤ ꓠꓬꓲ ꓤ ꓐꓴ꓾ ꓮꓽ ꓙꓵ ꓢꓴ ꓧꓪꓸ ꓧꓪ ꓢꓸ ꓠꓯ ꓠꓬ ꓫꓸ ꓬꓲꓼ ꓡ ꓑꓮꓲ ꓗꓳꓸ ꓙꓰ ꓗꓸ ꓠꓯꓸ ꓥꓪꓽ ꓠꓽ ꓕꓯ ꓠꓽ ꓟ ꓢꓲ ꓒꓽ ꓦꓬꓼ ꓠꓬꓲ ꓥ ꓡꓳ꓿ ꓢꓲꓽ ꓫꓬ ꓕꓳ ꓶ ꓗꓪ ꓣꓳ ꓐ ꓙꓽ ꓪ ꓟ ꓠꓬ ꓬꓳ-ꓦ ꓕꓳ ꓶ 15 ꓕꓱ 9 ꓝꓲꓸ ꓗꓪ ꓞꓳ 17 ꓝꓲꓸ ꓥ ꓡꓳ꓿ ꓢꓲ ꓒꓽ ꓬꓰ-ꓢꓴ ꓠꓬ ꓬꓲ ꓞꓲ ꓜꓴ ꓐꓴ ꓔꓯ ꓕꓱ ꓡꓱ ꓟꓸ ꓖꓶ ꓡꓳ꓿ ꓥꓪ ꓠꓬ ꓥꓪ ꓐꓹ ꓐ ꓕꓵꓼ ꓪꓽ ꓕꓯ ꓞꓳ ꓢꓲ ꓠꓬꓲ ꓬꓲ ꓔꓯ ꓠꓲꓹ ꓠꓯꓸ ꓟ ꓡꓰ ꓐꓰ꓾ ꓠꓴ ꓪꓽ ꓟꓲ ꓥꓪ ꓕꓵꓼ ꓪꓽ ꓕꓯ ꓞꓳ ꓢꓲ ꓠꓬꓲ ꓥꓪ ꓠꓱ ꓠꓲꓹ ꓠꓯꓸ ꓗꓪ ꓔꓬ ꓐꓰ ꓐꓯˍ ꓡꓳ꓿ ꓐꓹ ꓐ ꓠꓬ ꓥꓪ ꓔꓯ ꓠꓲꓹ ꓠꓯꓸ ꓟ ꓡꓰ ꓐꓰ꓾ ꓥꓪ ꓟꓲ ꓠꓴ ꓪꓽ ꓔꓯ ꓠꓲꓹ ꓠꓯꓸ ꓥꓳ ꓐꓰ ꓬꓲ ꓡꓰ ꓪꓵꓼ ꓘꓶꓽ ꓖꓶˍ ꓡꓳ꓿ ꓢꓲ ꓒꓽ ꓠꓯꓸ ꓗꓪ ꓠꓲꓹ ꓠꓯꓸ ꓟ ꓬꓲꓼ ꓤ ꓠꓬꓲ ꓤ ꓐꓴ꓾ ꓮꓽ ꓙꓵ ꓢꓴ ꓧꓪꓸ ꓧꓪ꓾ ꓠꓱ ꓠꓲꓹ ꓐꓰ ꓣꓳ ꓐꓯˍ ꓕꓯ ꓟꓲ ꓠꓯ ꓕꓱ ꓟ ꓔꓯꓸ ꓟ ꓐꓰ ꓪꓴ-ꓢ ꓐꓯ ꓘꓶ ꓔꓯꓸ ꓟ ꓔꓯ ꓚꓱꓹ ꓠꓬꓲꓽ ꓚꓱꓹ ꓟꓽ ꓫꓱꓸ ꓡꓯꓽ ꓘꓳ꓿ ꓟꓲ ꓠꓯ ꓞꓳ ꓤ ꓐꓴ ꓠꓬ ꓕꓲ ꓣꓳ ꓞꓳ ꓕꓲ ꓣꓳ ꓠꓱ ꓠꓲꓹ ꓟꓳꓸ ꓖꓶ ꓡꓯꓽ ꓘꓳˍ ꓕꓯ ꓬꓲ ꓪꓽ ꓠꓬ ꓕꓲ ꓣꓳ ꓞꓳ ꓕꓲ ꓣꓳ ꓬꓲ ꓥꓪ ꓔꓯ ꓮꓸ ꓫꓵ ꓖꓶ ꓐ ꓡ ꓡ꓾ ꓬꓲ ꓥꓪ ꓔꓯ ꓮ ꓡꓲ ꓬꓰ ꓖꓶ ꓐ ꓡ ꓡ꓾ ꓮ ꓡꓲ ꓫꓵ ꓡꓯꓼ ꓫꓵ ꓖꓶ ꓐ ꓡ ꓡ ꓐꓯˍ ꓟ ꓔꓯ ꓡꓳꓸ ꓢꓲ ꓔꓯꓸ ꓡꓳ꓿ ꓔꓯ ꓥꓳꓽ ꓐꓯ ꓠꓬ ꓤ ꓑꓸ ꓤ ꓕꓲ ꓣꓳ ꓟ ꓠꓬ ꓤ ꓟꓶ ꓤ ꓕꓲ ꓣꓳ ꓔꓯ ꓠꓲꓹ ꓠꓵˍ ꓕꓯ ꓤ ꓟꓶ ꓤ ꓐꓱ ꓶ ꓤ ꓑꓸ ꓤ ꓠꓬ ꓬꓲ ꓔꓯ ꓙꓳˍ ꓟ ꓖꓴꓽ ꓜꓴꓽ꓾ ꓬꓲ ꓔꓯ ꓙꓳˍ ꓟ ꓡꓯꓼ ꓫꓵ ꓤ ꓟꓶ ꓤ ꓔꓯ ꓖꓶˍ ꓡꓳ꓿ ꓮ ꓡꓲꓳ ꓐꓯ ꓠꓬ ꓬꓲ ꓠꓬ ꓤ ꓟꓶ ꓤ ꓔꓯ ꓠꓲꓹ ꓠꓵˍ ꓟ ꓑꓶꓸ ꓓꓴ ꓥ ꓡꓳ꓿ ꓬꓲ ꓫꓵꓽ ꓬꓲ ꓚꓰ ꓡꓯꓼ ꓫꓵ ꓬꓲ ꓖꓶ ꓐ ꓡ ꓡꓳ꓿ ꓟꓬꓽ ꓠꓬꓲ ꓐꓶꓸ ꓠꓬꓲ ꓞꓳ ꓐꓳ ꓐꓴ ꓒꓴ ꓙꓳ ꓢꓴ ꓠꓬ ꓬꓲ ꓠꓲꓹ ꓠꓵˍ ꓟ ꓤ ꓟꓶ ꓤ ꓖꓳ ꓕꓲ ꓣꓳ ꓐꓱ ꓶ ꓒꓴ ꓤ ꓫꓱ ꓤ ꓮꓽ ꓟꓬꓹ ꓖꓶ ꓐ ꓡ ꓡꓳ꓿ ꓗꓳ ꓡꓳ ꓐꓯ ꓥ ꓟꓲ ꓣꓳ ꓪꓴ-ꓢ ꓐꓯ ꓘꓶꓽ ꓗꓪ ꓐꓰ ꓠꓱ ꓠꓲꓹ ꓚꓱ ꓔꓯ ꓣꓳ ꓔꓯ ꓠꓬꓲˍ ꓕꓯ ꓠꓱ ꓠꓲꓹ ꓚꓱ ꓐꓯˍ ꓟ ꓠꓬ ꓣꓳ ꓮꓸ ꓫꓵ ꓬꓰ ꓖꓶ ꓐ ꓡ ꓡ꓾ ꓣꓳ ꓖꓶˍ ꓟ ꓡꓯꓼ ꓫꓵ꓾ ꓣꓳ ꓖꓶˍ ꓟ ꓖꓴꓽ ꓜꓴꓽ ꓔꓯ ꓡꓳꓸ ꓢꓲ ꓟꓽ ꓔꓯ꓿ ꓠꓱ ꓠꓲꓹ ꓐꓯˍ ꓟ ꓔꓯ ꓠꓱ ꓠꓲꓹ ꓚꓱ ꓟꓽ ꓚꓱ ꓡ꓾ ꓠꓱ ꓠꓲꓹ ꓚꓱ ꓥ ꓟꓽ ꓥ ꓐꓯˍ ꓟ ꓔꓯ ꓣꓳ ꓢꓷꓸ ꓠꓲꓹ ꓫꓵˍ ꓠꓬ ꓢꓸ ꓙꓵ ꓟꓶꓽ ꓙꓲ ꓓꓴ ꓗꓪ ꓐꓰ ꓣꓳ ꓔꓯ ꓠꓬꓲˍ ꓡꓳ꓿ ꓡ ꓞꓳ ꓕꓲ ꓣꓳ ꓟ ꓠꓱꓸ ꓐꓯꓼ ꓕꓲ ꓣꓳ ꓔꓯ ꓬꓲ ꓠꓲꓹ ꓠꓵˍ ꓕꓯ ꓬꓲ ꓠꓲꓹ ꓟ ꓐꓶꓽ ꓡꓰ ꓗꓪ ꓞꓲ ꓬꓲ ꓠꓲꓹ ꓟ ꓠꓯꓸꓼ ꓗꓪ ꓬꓲ ꓠꓲꓹ ꓠꓵˍ ꓟ ꓖꓳ ꓕꓲ ꓣꓳ ꓟ ꓐꓱ ꓶ ꓢꓸ ꓙꓵ ꓜꓲꓽ ꓐ ꓡ ꓡꓳ꓿ ꓣꓳ ꓢꓲ ꓒꓽ ꓬꓰ-ꓢꓴ ꓔꓯ ꓣꓳ ꓡꓳꓸ ꓠꓬꓲˍ ꓕꓯ ꓬꓲ ꓠꓱ ꓠꓲꓹ ꓠꓬ ꓣꓳ ꓐꓱ ꓶ ꓮ ꓕꓯˍ ꓟꓲ ꓟꓽ ꓡꓳꓹ ꓬꓰ꓿ ꓕꓲ ꓞꓲꓼ ꓕꓲ ꓑ ꓠꓲꓹ ꓠꓵˍ ꓟ ꓢꓲ ꓒꓽ ꓬꓰ-ꓢꓴ ꓬꓲ ꓠꓱ ꓠꓲꓹ ꓠꓬ ꓡꓯꓼ ꓐꓶ ꓔꓶꓸ ꓣꓳ ꓕꓯꓽ ꓢꓲ ꓗꓪ ꓫꓬꓼ ꓟꓬ ꓖꓶ ꓗꓷꓳ꓿ ꓟꓬꓽ ꓠꓬꓲ ꓐꓶꓸ ꓠꓬꓲ ꓬꓲ ꓜꓴꓽ ꓐꓬ ꓠꓯꓸ ꓘꓴꓽ ꓗꓪ ꓬꓲ ꓠꓲꓹ ꓟ ꓗꓪ ꓞꓲ ꓗꓸ ꓬꓯꓼ ꓡꓰ ꓟ ꓡꓸ ꓒꓬꓸ ꓖꓳ ꓟ ꓗꓪ ꓐꓰ ꓖꓳ ꓗꓪ ꓚꓳ ꓫꓵꓽ ꓤꓲ ꓡ ꓗꓪ ꓞꓲ ꓞꓳ ꓤ ꓔꓯ ꓠꓲꓹ ꓠꓵˍ ꓡꓳ꓿ ꓠꓲꓹ ꓟ ꓐꓶꓽ ꓡꓰ ꓗꓪ ꓞꓲ ꓞꓳ ꓤ ꓔꓯ ꓠꓲꓹ ꓠꓵˍ ꓡꓳ꓿ ꓕꓱ ꓟ ꓠꓬ ꓠꓱꓽ ꓠꓲꓹ ꓬꓲ ꓔꓯ ꓐꓬꓱꓽ ꓥ ꓡꓳ꓿ ꓡꓽ ꓞꓳ ꓕꓲ ꓣꓳ ꓟ ꓠꓱꓸ ꓐꓯꓼ ꓕꓲ ꓣꓳ ꓔꓯ ꓚꓵ ꓚꓵ ꓠꓲꓹ ꓠꓵˍ ꓕꓯ ꓢꓸ ꓙꓱ ꓜꓲꓽ ꓐ ꓡ ꓟ꓾ ꓖꓳ ꓕꓲ ꓣꓳ ꓟ ꓐꓱ ꓶ ꓬꓲ ꓠꓬ ꓠꓲꓹ ꓟ ꓐꓶꓽ ꓐ ꓡ ꓟ꓾ ꓖꓳ ꓕꓲ ꓣꓳ ꓟ ꓐꓱ ꓶ ꓬꓲ ꓠꓬ ꓬꓲ ꓗꓳꓹ ꓓꓵꓽ ꓔꓯ ꓟꓽ ꓗꓹ ꓐꓽ ꓐꓽ ꓫꓬꓼ ꓟꓬ ꓖꓶ ꓐ ꓡ ꓟ ꓔꓯ ꓐꓯˍ ꓡꓳ꓿ ꓕꓱ ꓟ ꓠꓬ ꓪꓴ-ꓢ ꓐꓯ ꓘꓶꓽ ꓗꓪ ꓐꓰ ꓣꓳ ꓔꓯꓸ ꓟ ꓥ ꓡꓳ꓿ ꓖꓳ ꓡꓱ ꓠꓬꓲ ꓢꓲ ꓒꓽ ꓬꓰ-ꓢꓴ ꓗꓸ ꓠꓯꓸ ꓖꓼ ꓢꓴ ꓣꓳ ꓠꓬ ꓢꓲ ꓒꓽ ꓬꓰ-ꓢꓴ ꓬꓲ ꓤ ꓬꓲ ꓠꓱˍ ꓡꓰ ꓐꓰ ꓫꓬꓼ ꓕꓵꓼ ꓠ ꓗꓹ ꓡꓳ꓿ ꓮ ꓡꓲꓳ ꓐꓯ ꓠꓬ ꓪꓴ-ꓢ ꓠꓬ ꓠꓱ ꓠꓲꓹ ꓥ ꓡꓳ ꓐꓰ ꓐꓯ ꓕ ꓟ ꓡꓰ ꓐꓰ ꓬꓲ ꓤ ꓬꓲ ꓟꓲꓽ ꓣꓳ ꓐꓴ ꓠꓬ ꓠꓱ ꓠꓲꓹ ꓕꓱ ꓟ ꓔꓯ ꓪꓳꓼ ꓢꓳ ꓠꓹ ꓟ ꓬꓰ ꓚꓬꓹ ꓡꓳ꓿ ꓖꓳ ꓡꓱ ꓠꓬꓲ ꓣꓳ ꓦꓲ ꓕꓴꓽ ꓗꓪ ꓔꓬ ꓕꓯ ꓡꓯꓼ ꓒꓯꓹ ꓝꓸ ꓙꓽ ꓕꓯ ꓤ ꓑꓸ ꓤ ꓤ ꓟꓶ ꓤ ꓠꓬꓲ ꓗꓴꓸ ꓝꓲꓸ ꓗꓪ ꓘꓶꓻ ꓫꓵꓽ ꓬꓰ ꓫꓵꓽ ꓕꓲ ꓟ ꓙꓳˍ ꓡꓳ꓿ ꓕꓱ ꓟ ꓠꓬ ꓢꓸ ꓙꓵˍ ꓥ ꓟꓲ ꓢꓻˍ ꓥ ꓟꓲ ꓢꓸ ꓥ ꓟꓲ ꓠꓴ ꓒ ꓕꓲ ꓗꓪ ꓔꓬ ꓥꓳ ꓐꓯˍ ꓟ ꓪꓴꓽ ꓘꓶꓽ ꓣꓳ ꓗꓷ ꓠꓹ ꓔ ꓡꓳ꓿ ꓕꓱ ꓟ ꓮꓸ ꓫꓵ ꓬꓲ ꓢꓲ ꓥ ꓡ꓿ ꓢꓲ ꓒꓽ ꓬꓰ-ꓢꓴ ꓠꓯꓸꓼ ꓗꓪ ꓠꓱ ꓠꓲꓹ ꓙꓳˍ ꓟ ꓦꓲ ꓕꓲ ꓦꓲ ꓕꓴˍ ꓥꓳ ꓐꓯˍ ꓟ ꓬꓲ ꓢꓲ ꓥ ꓡꓳ꓿ ꓮꓸ ꓫꓵ ꓑꓶꓸ ꓓꓴ ꓥ ꓡ꓿ ꓚꓵ ꓚꓵ ꓠꓱ ꓠꓲꓹ ꓟ ꓔꓱꓹ ꓚꓵˍ ꓟ ꓥ ꓟꓽ ꓥ ꓐꓯˍ ꓟ ꓔꓯ ꓣꓳ ꓡꓳꓸ ꓠꓬꓲˍ ꓕꓯ ꓡꓯꓼ ꓐꓶ ꓔꓶꓸ ꓓꓴ ꓗꓪ ꓐꓰ ꓣꓳ ꓔꓯꓸ ꓡꓳ꓿ ꓡꓯꓼ ꓐꓶ ꓔꓶꓸ ꓓꓴ ꓔꓯ ꓑꓱꓸ ꓢꓲ ꓡꓯꓼ ꓐꓶ ꓔꓶꓸ ꓓꓴ ꓐꓱ ꓶ ꓡꓯꓼ ꓐꓶ ꓔꓶꓸ ꓓꓴ ꓗꓪ ꓐꓰ ꓣꓳ ꓔꓯꓸ ꓠꓬꓲˍ ꓡꓳ꓿ ꓣꓳ ꓠꓬ ꓣꓳ ꓠꓲꓹ ꓠꓵ ꓢꓴ ꓖꓳ ꓕꓲ ꓣꓳ ꓐꓱ ꓶ ꓡꓯꓼ ꓐꓶ ꓔꓶꓸ ꓓꓴ ꓑꓱꓸ ꓐ ꓡ ꓡ꓿ ꓬꓲ ꓐꓱ ꓶ ꓥꓪ ꓠꓬ ꓢꓸ ꓙꓱꓽ ꓜꓲꓽ ꓐ ꓡ ꓡ ꓐꓯˍ ꓟ ꓔꓯ ꓣꓳ ꓡꓳꓸ ꓠꓬꓲˍ ꓡꓳ꓿ ꓕꓱ ꓟ ꓠꓬ ꓠꓱ ꓠꓲꓹ ꓬꓲ ꓚꓱꓹ ꓥ ꓡꓳ꓿ ꓣꓳ ꓕꓲ ꓣꓳ ꓔꓯ ꓠꓲꓹ ꓠꓵˍ ꓕꓯ ꓠꓲꓹ ꓟ ꓐꓶꓽ ꓡꓰ ꓪꓸ ꓫꓵꓽ ꓠꓲꓹ ꓟ ꓠ ꓪꓸ ꓫꓵꓽ ꓦꓬꓼ ꓠꓬꓲ ꓮ ꓡꓲ ꓥ ꓟꓲ ꓔꓳꓹ ꓜꓳꓽ ꓡ ꓥꓳ꓿ ꓖꓳ ꓡꓱ ꓐꓯˍ ꓥ ꓟꓲ ꓖꓳ ꓟ ꓔꓯ ꓪꓳꓼ ꓢꓴ ꓐ ꓡ ꓠꓹ ꓟ ꓠꓬ ꓠꓬꓲꓸ ꓠꓬꓲ ꓠꓴ ꓐꓰ ꓥꓪ ꓶꓻ ꓥ ꓡꓳ꓿ ꓠꓱ ꓠꓲꓹ ꓕꓱ ꓟ ꓔꓯ ꓜꓳꓽ ꓢꓴ ꓠꓬꓲ ꓔꓷꓹ ꓛꓲ ꓖꓶˍ ꓟ ꓟꓽ ꓥ ꓥ ꓐꓰ ꓠꓱ ꓠꓲꓹ ꓕꓱ ꓟ ꓔꓯ ꓠꓲꓹ ꓒꓳꓹ ꓡꓰ ꓢꓲ ꓠꓬꓲ ꓶꓻ ꓦ ꓟ ꓟꓽ ꓥ ꓥ ꓐꓰ ꓮ ꓡꓲ ꓫꓵꓽ ꓦꓬꓼ ꓠꓬꓲ ꓔꓳꓹ ꓜꓳꓽ ꓡ ꓥ ꓟꓲ ꓠꓱ ꓠꓲꓹ ꓕꓱ ꓟ ꓔꓯ ꓪꓳꓼ ꓢꓴ ꓐ ꓡ ꓠꓹ ꓟ ꓐꓱ ꓶ ꓫꓬꓼ ꓕꓵꓼ ꓠ ꓗꓹ ꓡꓳ꓿ ꓮ ꓡꓲꓳ ꓐꓯ ꓠꓬ ꓣꓳ ꓪꓴ-ꓢ ꓔꓯ ꓫꓱꓸˍ ꓟ ꓣꓳ ꓪꓴ-ꓢ ꓐꓰ ꓪꓽˍ ꓟ ꓠꓬ ꓠꓲꓹ ꓠꓵ ꓗꓪ ꓟ ꓠꓲꓹ ꓟ ꓕꓱ ꓕꓲ ꓟ ꓡꓰ ꓥ ꓡꓳ꓿ ꓖꓳ ꓡꓱ ꓠꓬꓲ ꓤ ꓠꓬꓲ ꓤ ꓐꓴ ꓢꓲ ꓒꓽ ꓬꓰ-ꓢꓴ ꓠꓬꓲꓸ ꓠꓬꓲ ꓣꓳ ꓔꓯ ꓫꓬꓼ ꓪꓽ ꓗꓷ ꓔꓬ ꓡꓳ꓿ ꓬꓲ ꓕꓵꓼ ꓪꓽ ꓔꓯ ꓒꓵꓽ ꓞꓳ ꓠꓬ ꓬꓲ ꓔꓯ ꓠꓲꓹ ꓠꓵˍ ꓟ ꓥꓳ ꓐꓰ ꓣꓳ ꓔꓯ ꓐꓯ ꓖꓶ ꓡ ꓡꓳ꓿ ꓠꓱ ꓠꓲꓹ ꓐꓰ ꓐꓯ ꓕꓯ ꓟꓷꓽ ꓠꓷꓹ ꓘꓶꓽ ꓗꓪ ꓐꓰ ꓟꓽ ꓥ ꓥ ꓐꓰ ꓞꓲ ꓒꓯꓹ ꓡꓯꓼ ꓒꓯꓹ ꓥ ꓟꓲ ꓚꓬꓼ ꓪ ꓟ ꓐ ꓪ ꓟ ꓣꓳ ꓢꓲ ꓟ ꓡꓰ ꓐꓰ ꓠꓬꓲꓸ ꓠꓬꓲ ꓢꓲ ꓒꓽ ꓬꓰ-ꓢꓴ ꓣꓳ ꓔꓯ ꓘꓴꓻ ꓔꓬ ꓡꓳ꓿ ꓬꓲ ꓔꓯ ꓠꓲꓹ ꓠꓵ ꓠꓹ ꓟ ꓐꓰ ꓣꓳ ꓠꓴ ꓞꓳ ꓡꓳ ꓞꓳ ꓣꓳ ꓚꓳ ꓡꓳ ꓗꓪ ꓔꓬ ꓢꓴ ꓔꓯ ꓠꓲꓹ ꓠꓵ ꓠꓹ ꓟ ꓐꓱ ꓶ ꓫꓬꓼ ꓕꓵꓼ ꓙꓰ ꓡꓯ꓿ ꓮꓽ ꓙꓵ ꓢꓴ ꓔꓯ ꓢꓸ ꓟꓳ꓿